ꓬꓲ ꓫꓴ ꓑꓮꓲ ꓗꓪ ꓟꓽ ꓓ ꓣꓳ ꓚꓬ ꓟ ꓕꓲ ꓟ ꓠꓬ ꓚ ꓚꓳ ꓥ ꓡꓳ꓿ ꓟꓯꓸ ꓡꓯꓸ ꓟ ꓬꓲ ꓐꓹ ꓐ ꓔꓯ ꓠꓬ ꓬꓲ ꓪꓴꓽ ꓬꓲ ꓫꓵꓽ ꓬꓲ ꓠꓲꓹ ꓟ ꓬꓲ ꓪꓴꓸ ꓓꓵ ꓒ ꓜꓲꓼ ꓚꓰꓹ ꓖꓶ ꓚꓰꓼ ꓥ꓿ ꓬꓲ ꓒ ꓟꓵ ꓐꓴ ꓐꓰ ꓬꓲ ꓮ ꓪꓵ ꓚꓱ ꓔꓯ ꓠꓬ ꓠꓬ ꓠꓬꓲ ꓚꓰꓹ ꓖꓶ ꓚꓰꓼ ꓥ꓿ ꓮ ꓡꓲ ꓖꓶ ꓟ ꓣꓳ ꓫꓬ ꓠꓲ ꓮ ꓡꓲ ꓐ ꓡ ꓡꓲ ꓡꓰ ꓔꓲ ꓗ ꓡꓬ ꓟ ꓬꓲ ꓦꓲ ꓟ ꓟ ꓔꓯ ꓟ ꓬꓲ ꓟꓲ ꓟ ꓔꓯ ꓮ ꓟꓶ ꓡ ꓠꓲ ꓠꓲ ꓢꓲ ꓢꓲ ꓠꓹ ꓢꓲ ꓔꓯ ꓗꓷ ꓔꓯ ꓖꓳ ꓓꓴ ꓔꓯ ꓘꓴ ꓟ ꓗꓹ ꓘꓹ ꓤ ꓙꓰ ꓓꓴ ꓟ ꓠꓲ ꓗꓹ ꓣꓳ ꓠꓽ ꓠꓲ ꓔꓲ ꓞꓲ ꓔꓲ ꓬꓲ ꓫꓴ ꓑꓮꓲ ꓬꓲ ꓟꓶ ꓗꓪ ꓛꓲ ꓡ ꓠꓬ ꓒꓵꓽ ꓙꓰ ꓟ ꓔꓯ ꓮ ꓕꓯ ꓖꓶ ꓠꓹ ꓟ ꓗꓪ ꓙꓱ ꓡꓯ ꓘꓪ ꓡꓳ꓿ ꓪ ꓤ ꓢꓲ ꓠꓲ ꓖꓴ ꓪ ꓠꓲ ꓮ ꓡꓲ ꓟ ꓬꓲ ꓪ ꓬꓲ ꓐ ꓬꓲ ꓪꓴ ꓖꓴ ꓮ ꓡꓲ ꓟ ꓮ ꓟ ꓘꓪ ꓢꓲ ꓢꓲ ꓠꓲ ꓠꓬ ꓔꓲ ꓡꓰ ꓔꓲ ꓔꓲ ꓪ ꓮ ꓡꓲ ꓥꓳ ꓪ ꓤ ꓟꓶ ꓕꓱ ꓟ ꓖꓴ ꓠꓲ ꓟꓽ ꓓ ꓤ ꓟꓶ ꓓꓲ ꓦ ꓡꓱ ꓦ ꓐꓳ ꓟ ꓔꓲ ꓥ ꓪ꓿ ꓮ ꓟꓶ ꓬꓲ ꓠꓬꓲ ꓤ ꓟ ꓮꓸ ꓬꓲ ꓓꓰꓽ ꓠꓬ ꓥ꓿ ꓪ ꓔꓯ ꓪꓴꓸ ꓔꓲ ꓣꓳ ꓟ ꓬꓲ ꓚꓱꓹ ꓤ ꓬꓲ ꓮ ꓢꓲ ꓠꓲ ꓪꓴꓸ ꓔꓯ ꓠꓲ ꓟ ꓪ ꓟꓽ ꓢ ꓧꓪ ꓡꓯ ꓥꓪ ꓠꓯ ꓧꓪ꓿ ꓐꓯ ꓙꓵ ꓥ ꓐꓯ ꓙꓵ ꓐꓯ ꓙꓵ ꓪꓴꓸ ꓟ ꓠꓬ ꓕꓲ ꓞꓲꓼ ꓕꓲ ꓑ ꓠꓶꓽ ꓧꓪ ꓥꓳ ꓫꓬ ꓠꓲ ꓐꓯ ꓙꓵ ꓥ ꓪꓴꓸ ꓟ ꓓꓯꓽ ꓢꓲ ꓡꓲ ꓙꓳ ꓡ ꓡꓰ ꓟꓽ ꓢꓯꓼ꓿ ꓖꓳ ꓟ ꓓꓳ ꓡꓰ ꓠꓬ ꓤ ꓟ ꓠꓱ ꓑꓱꓹ ꓟ ꓬꓰ ꓡꓳ꓿ ꓮ ꓐ ꓮ ꓟ ꓫꓱꓹ ꓕꓲ ꓟ ꓡꓳ ꓦꓲ ꓢꓲ ꓠꓲ ꓠꓶꓽ ꓧꓪ ꓫꓱꓹ ꓛꓳ ꓖꓶ ꓠ ꓔ ꓟ ꓑꓶꓸ ꓓꓴ ꓠꓬꓲ ꓣꓳ ꓫꓱꓹ ꓠꓽ ꓠꓲ ꓣꓳ ꓠꓬꓲ ꓘꓴꓻ ꓜꓲꓼ ꓡꓳ ꓫꓱꓹ ꓠꓽ ꓠꓲ ꓮ ꓤ ꓟꓽ ꓠꓴ ꓔꓯ ꓡꓳ ꓦꓲ ꓠ ꓗꓷ ꓬꓰ ꓓꓴ ꓥ ꓪ꓿ ꓪꓴꓸ ꓡꓰ ꓠꓲ ꓕꓱ ꓟ ꓥ ꓢ ꓤ ꓠꓲ ꓧꓳꓽ ꓟ ꓗꓪ ꓮꓽ ꓚꓲꓸ ꓐꓰ ꓠ ꓡꓳ ꓢꓲ ꓠꓲ ꓠꓻ ꓪꓵ ꓠꓽ ꓠꓬꓲ ꓔꓯ ꓮꓽ ꓚꓲꓸ ꓐꓰ ꓕꓱ ꓡꓱ ꓫꓬꓹ ꓦꓵ ꓓꓴ ꓬꓰ ꓡꓯ ꓥ ꓤ ꓟꓶ ꓡꓰ꓿ ꓬꓲ ꓫꓳꓸ ꓑꓮꓲ ꓬꓲ ꓟꓶꓽ ꓗꓪ ꓠꓬ ꓙꓲ ꓒꓶꓽ ꓕꓲ ꓡꓴꓽ ꓠꓷꓹ ꓖꓶˍ ꓡꓳ꓿ ꓖꓳ ꓟ ꓔꓯ ꓓꓳꓽ ꓥ ꓙꓵ ꓐꓰ ꓐꓯ ꓡꓳ꓿ ꓓꓳꓽ ꓥ ꓙꓵ ꓖꓶ ꓓꓳ ꓡꓰ ꓠꓬ ꓠꓶꓽ ꓢꓱꓽ ꓢꓱꓽ ꓢꓴ ꓡ ꓙꓰˍ ꓡꓳ꓿ ꓠꓴ ꓟꓲ ꓮ ꓠꓹ ꓟ ꓟꓲ ꓓꓯ ꓟ ꓟꓲ ꓓꓯ ꓮ ꓬꓲ ꓠꓲ ꓠꓹ ꓓꓳ ꓪ ꓙꓳ ꓓꓳ ꓪ ꓙꓳ꓿ ꓧꓪ ꓟ ꓛꓰ ꓪ ꓡꓰ ꓐꓴ ꓧꓪ ꓓ ꓖꓶ ꓬꓰ ꓬꓰ ꓬꓳ ꓧꓪ꓿ ꓡ ꓙꓰ ꓕꓯ ꓠꓬꓲ ꓛꓱꓽ ꓠꓬꓲ ꓙ ꓬꓳꓹ ꓬꓲꓼ ꓬꓲꓼ ꓢꓲ ꓧꓪ ꓧꓪ ꓐꓯ ꓡꓯꓽ ꓘꓳˍ ꓡꓳ꓿ ꓤ ꓦ ꓬꓴ ꓓꓳ ꓠ ꓮ ꓓꓲ ꓓꓳ ꓦ ꓬꓴ ꓓꓳ ꓦ ꓬꓴ ꓟꓲ ꓠꓲ ꓔꓲ ꓦꓲ ꓟ ꓠ ꓦꓲ ꓟ ꓠ ꓠꓲ ꓟꓲ ꓔꓲ ꓠꓲ ꓟ ꓠ ꓠꓲ ꓟ ꓠ꓿ ꓔ ꓡ ꓗꓰ ꓐꓳ ꓔ ꓡ ꓗꓰ ꓔ ꓡ ꓗꓰ ꓔ ꓡ ꓗꓰ ꓐꓳ ꓔ ꓡ ꓗꓰ ꓔ ꓡ ꓗꓰ ꓟ ꓔꓲ ꓓ ꓣꓳ ꓙꓳ ꓢ ꓠꓲ ꓙꓳ ꓢ ꓠꓲ ꓟ ꓢꓲ ꓠꓲ ꓑ ꓠꓬꓲ ꓢ ꓠꓲ ꓠꓬꓲ ꓢ ꓠꓲ ꓟ ꓔ ꓟ ꓢ ꓡ ꓙ ꓐꓯ ꓡ ꓙ ꓐꓯ ꓔ ꓟ ꓔ ꓡꓰ ꓡꓰ ꓙ ꓐꓯ ꓡꓰ ꓙ ꓐꓯ ꓠꓴ ꓦ ꓪꓴꓸ ꓟ ꓣꓳ ꓤ ꓮꓯ ꓣꓳ ꓤ ꓮꓯ ꓠꓴ ꓦ ꓪꓴꓸ ꓟ ꓕꓱ ꓤ ꓮꓯ ꓕꓱ ꓤ ꓮꓯ꓿ ꓬꓰ ꓠꓬꓲ ꓟꓳꓻ ꓟꓳꓻ ꓐꓴ ꓪ ꓡꓰ ꓪ ꓡꓰ ꓬꓰ ꓠꓬꓲ ꓟꓳꓻ ꓟꓳꓻ ꓘꓳ ꓓꓯ ꓡꓰ ꓘꓳ ꓓꓯ ꓡꓰ ꓬꓳ ꓧꓪ ꓠ ꓐꓴ ꓔ ꓒꓳ ꓡꓰ ꓥ ꓡꓰ ꓐꓯ ꓥ ꓡꓯ ꓐꓯ ꓠꓲꓹ ꓔ ꓡ ꓡꓯ ꓥ ꓡꓯ ꓐꓯ ꓥ ꓡꓯ ꓐꓯ꓿ ꓣꓳ ꓫꓵꓸ ꓔꓶ ꓘꓶ ꓓꓳ ꓢꓲ ꓡ꓿ ꓡꓳ ꓟ ꓠꓲꓹ ꓙꓰ ꓝꓲ ꓟ ꓬꓰ ꓳ ꓟ ꓬꓰ ꓳ ꓟ ꓠꓲ ꓬꓰ ꓐꓰ ꓕꓲ ꓙ ꓠꓲ꓿ ꓮ ꓡꓳ꓿ ꓬꓰ ꓐꓰ꓿ ꓮ ꓘꓶ ꓬꓰ ꓟ ꓙꓰ ꓡꓰ ꓟ ꓬꓰ ꓟꓲ ꓐꓴ ꓬꓰ ꓟꓲ ꓐꓴ ꓬꓰ ꓐꓴ ꓙ ꓐꓴ ꓐꓴ ꓠꓯ ꓕꓯ ꓠꓯ ꓙꓳ ꓐꓯ ꓫꓬꓹ ꓠꓲ ꓢꓲ ꓡ ꓠꓹ ꓗꓹ ꓡꓳ ꓫꓬꓹ ꓠꓲ꓿ ꓮ ꓡꓲ ꓐꓯ ꓬꓲ ꓟ ꓚꓲ ꓐꓰ ꓡ ꓬꓰ ꓐꓰ ꓔꓲ ꓗ ꓚꓲ ꓐꓰ ꓐꓳ ꓟ ꓬꓰ ꓠꓲ꓿ ꓓꓳ ꓦꓬꓴ ꓟ ꓜꓽ ꓦꓬꓴ ꓟ ꓡ ꓬꓲ ꓢ ꓠꓲ꓿ ꓠꓶ ꓢꓴ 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 ꓡ ꓙꓰ ꓗꓸ ꓠꓯꓸ ꓢꓲ ꓦꓲ ꓢꓲ ꓒ ꓐꓴ ꓦ ꓘꓴ ꓤ ꓙꓰ ꓥ꓿ ꓦ ꓗꓪ ꓟ ꓠꓬ ꓶꓼ ꓤ ꓫꓱꓹ ꓤ ꓦ ꓦꓲ ꓒꓴ ꓗꓪ ꓙꓳ ꓠꓹ ꓟ ꓐꓱ ꓶ ꓐꓰ ꓬꓲꓻ ꓙ ꓔ ꓙ ꓡ ꓢꓴ ꓔꓯ ꓫꓸ ꓟꓳ ꓐꓯ ꓟ ꓥ ꓡꓳ꓿ ꓣꓳ ꓜꓴ ꓤ ꓢꓲ ꓓꓴ ꓬꓲ ꓡꓯ ꓐꓯ ꓓꓴ ꓟ ꓮ ꓡꓲ ꓟ ꓑꓳꓸ ꓓꓴ ꓠꓲ ꓮ ꓡꓲ ꓟ ꓡꓰ ꓠꓲ ꓕꓽ ꓡ ꓖꓰ ꓢꓲ ꓔꓲ ꓟ ꓔꓲ ꓕꓲ ꓘꓶꓽ ꓓꓳ ꓢꓲ ꓠꓯ꓿ ꓟꓵꓽ ꓧꓪ ꓡꓰ ꓡꓰ ꓔꓳꓹ ꓓꓴ ꓟꓴ ꓢꓲ ꓗ ꓕꓲ ꓡꓰ ꓔꓳꓹ ꓠꓴ ꓡꓳꓹ ꓟ ꓥ ꓗꓷ꓿ ꓕꓲ ꓢꓲ ꓕꓽ ꓔꓲ ꓙꓳ ꓢ ꓬꓲ ꓪꓽ ꓙꓳ ꓠꓲ ꓬꓲ ꓪꓽ ꓙꓳ ꓠꓲ ꓠꓴ ꓟꓳ ꓪꓴꓸ ꓟ ꓔꓲ ꓬꓲ ꓐꓯ꓿ ꓣꓳ ꓫꓵꓸ ꓔꓯ ꓠꓽ ꓡꓰ ꓪꓽ ꓠꓽ ꓐꓳ ꓟ ꓣꓳ ꓫꓸ ꓳ ꓫꓸ ꓟ ꓟꓶ ꓟ ꓔꓲ ꓦ ꓔꓴ ꓟ ꓔꓲ ꓟ ꓡꓰ ꓟ ꓬꓰ ꓟꓴ ꓬꓰ ꓟꓲ ꓟ꓿ ꓮ ꓐ ꓟꓴ ꓗꓪ ꓠꓬ ꓚ ꓖꓳ ꓟ ꓓ ꓟ ꓓ ꓮ ꓙꓵ ꓓ ꓖꓳ ꓟ ꓓ꓿